ꓮ ꓟꓲ ꓪ ꓙꓱ ꓗꓪ ꓓꓰ꓿ ꓮ ꓟ ꓠꓬ ꓥꓪ ꓐꓽ ꓥ ꓡꓳ꓿ ꓓꓰ ꓮ ꓞꓳ ꓔꓱꓹ ꓠꓹ ꓐꓰ ꓗꓪ ꓕꓱ ꓟ ꓕꓲ ꓗ ꓕꓱ ꓟ ꓕꓲ ꓗ ꓔꓬ ꓠꓬ ꓘꓪ ꓡꓳ ꓘꓶ ꓓ ꓫꓳ꓿ ꓓ ꓖꓴ ꓡꓰ ꓓꓻ ꓡꓰ ꓔꓱꓹ ꓔꓱꓹ ꓐ ꓮ ꓟꓬ ꓪ ꓡ ꓔꓬ ꓓ ꓖꓴ ꓠꓽ ꓪ ꓙꓲ ꓟꓲ ꓗꓪ ꓟ ꓡ ꓟꓳ ꓫꓵ ꓡꓰ ꓐꓯ ꓢꓲ ꓒꓯꓹ ꓟ ꓬꓲ ꓐꓯ ꓮ ꓟ ꓠꓽ ꓔꓯ ꓗꓪ ꓕꓲ ꓙꓰ ꓫꓴ ꓡ꓿ ꓪ ꓙꓲ ꓓꓯ ꓮ ꓟꓲ ꓡꓳ ꓘꓴ ꓓꓯ ꓖꓴ ꓠꓬ ꓘꓪ ꓬꓲ ꓠꓬ ꓘꓪ ꓡꓳ ꓘꓴ ꓜꓲ ꓐꓯ꓿ ꓓꓯ ꓗꓷ ꓢꓳ ꓗꓷ ꓗꓷ ꓖ ꓖ ꓗꓹ ꓛꓲ ꓛꓲ ꓕꓲ ꓗꓷ ꓪ꓿ ꓮ ꓞꓳ ꓢꓲ ꓡꓲ ꓙꓲ ꓠꓬꓲ ꓗꓪ ꓕꓲ ꓓꓯ ꓪ ꓠꓬ ꓪ꓿ ꓮ ꓓꓯ ꓕꓲ ꓢꓲ ꓜꓲ ꓪ ꓙꓲ ꓟ ꓡ ꓟꓳ ꓫꓬ ꓐꓯ ꓠꓲꓹ ꓟ ꓢꓲ ꓡꓲ ꓡꓰ ꓓ ꓐꓯ꓿ ꓪ ꓙꓲ ꓓꓯ ꓟ ꓮ ꓡꓲ ꓗ ꓪ ꓪ ꓙꓲ ꓓꓯ ꓟ ꓮ ꓡꓲ ꓗ ꓪ ꓙꓲ ꓓꓯ ꓟ ꓮ ꓡꓲ ꓗ ꓫꓵ ꓪ ꓙꓲ ꓐꓬ ꓪ ꓙꓲ ꓗ ꓓꓯ꓿ ꓓꓳ ꓗꓪ ꓒ ꓡ ꓫꓬ ꓑꓱ ꓡ ꓟ ꓐ ꓔꓯ ꓮ ꓢ ꓖꓶ ꓠꓬ ꓢꓲ ꓠꓲ ꓟꓬ ꓙꓲ ꓠꓲ ꓐꓰ ꓓꓰ ꓔꓯ ꓓꓶ ꓠꓬꓲ ꓔꓯ ꓠꓬꓲ ꓜꓳ ꓫꓬ ꓧꓪ ꓐꓳ ꓔꓯ ꓕꓲ ꓗꓪ ꓑꓲ ꓡ ꓟ ꓠꓬ ꓔꓲ ꓗꓸ ꓠꓯꓸ ꓢꓲ ꓗꓪ ꓶ ꓧꓪ ꓔꓲ ꓦ ꓡꓳ ꓖꓶ꓿ ꓟ ꓧꓪ ꓑꓱ ꓡꓰ ꓠꓽ ꓞꓳ ꓜꓲ ꓜꓲ ꓓ ꓕꓲ ꓗꓪ ꓫꓬ ꓑꓲ ꓪ꓿ ꓢꓲ ꓗꓷ ꓡ ꓢꓴ ꓡ ꓥꓳ ꓡꓯ꓿ ꓧꓪ꓿